ꓮꓽ ꓙꓵ ꓢꓴ ꓕꓯ ꓧꓪ ꓧꓪ ꓠꓬꓲꓸ ꓠꓬꓲ ꓘꓴ ꓢꓳ ꓚ ꓟꓲ ꓗꓪ ꓐꓰ ꓟꓴ-ꓢꓲ-ꓡꓲ ꓟꓯꓼ ꓐꓴˍ ꓐꓰ ꓪꓴ-ꓢ ꓡꓱ ꓢꓴ ꓐꓴ ꓢꓲ ꓡꓲ ꓧꓪ ꓟ ꓡꓯꓼ ꓐꓳ ꓔꓴ ꓟꓶ ꓙ ꓚꓱꓹ ꓔꓯ ꓚ ꓟꓸ ꓖꓶ ꓓꓴ ꓥꓳ꓿ ꓗ-ꓕꓳ-ꓡꓲ ꓘꓴ ꓢꓳ ꓠꓯꓸꓼ ꓗꓪ ꓮꓽ ꓘꓶꓻ ꓛꓲ ꓣꓳ ꓚ ꓟ ꓖꓪꓽ ꓙꓱ ꓜꓲ ꓓꓴ ꓕꓲ ꓟ ꓥ ꓟ ꓛꓬ ꓡꓳ ꓒꓱ ꓗꓪ ꓖꓪꓽ ꓙꓱ ꓜꓲ ꓓꓴ ꓔꓯ ꓬꓲꓻ ꓓꓳ ꓡꓰˍ ꓥ ꓟꓲ ꓝꓸ ꓢꓲ ꓠꓬꓲ ꓙꓽˍ ꓟ ꓕꓲ ꓒꓳꓹ ꓗꓪ ꓢꓯꓸ ꓔꓬ ꓠꓹ ꓟ ꓐꓱ ꓮꓽ ꓘꓶꓻ ꓛꓲ ꓣꓳ ꓚ ꓟ ꓟꓲ ꓥ ꓡꓳ꓿ ꓕꓱ ꓡꓱ ꓐꓰ ꓗꓳ ꓕꓲ ꓙꓵꓹ ꓗꓪ ꓪꓴ-ꓢ ꓠꓬ ꓗ-ꓕꓳ-ꓡꓲ ꓘꓴ ꓢꓳ ꓠꓯꓸꓼ ꓗꓪ ꓮꓽ ꓘꓶꓻ ꓛꓲ ꓢꓲꓽ ꓫꓬˍ ꓟ ꓙꓵꓻ ꓠꓲꓹ ꓙꓳˍ ꓟ ꓔꓲ ꓒ ꓪ ꓔꓲ ꓐꓴ ꓔꓯ ꓖꓶ ꓩꓴ ꓡ ꓟ ꓟꓲ ꓥ ꓡꓳ꓿ ꓖꓳ ꓕꓲ ꓙꓵꓹ ꓗꓪ ꓓꓳ-ꓟꓲ-ꓠꓲ-ꓗꓷ ꓔꓲ ꓒ ꓜꓴ ꓗꓪ ꓐꓰ ꓔꓲ ꓒ ꓓꓽ ꓕꓲ ꓪꓽ ꓠꓬ ꓔꓲ ꓒ ꓪ ꓔꓲ ꓒꓬꓱꓼ ꓡ ꓟ ꓟꓲ ꓥ ꓡꓳ꓿ ꓬꓲ ꓟꓲ ꓠꓬ ꓑ-ꓬ-ꓢꓲ ꓥꓪꓽ ꓥ ꓡꓳ꓿ ꓔꓲ ꓒ ꓪ ꓔꓲ ꓑ-ꓬ-ꓢꓲ ꓥꓪꓽ ꓠꓬ AD 1566 ꓘꓳꓼ ꓕꓯ ꓟꓴꓽ ꓗꓴꓸ ꓓꓴ ꓓꓴ ꓗꓪ ꓔꓬ ꓟ ꓗ-ꓕꓳ-ꓡꓲ ꓙꓲ-ꓢꓴ ꓢꓲ ꓤ ꓐꓴ ꓔꓯ ꓧꓳꓽ ꓪꓴꓸ ꓟꓴ ꓠꓹ ꓟ ꓐꓱ ꓶ ꓔꓲ ꓒ ꓪ ꓔꓲ ꓒꓬꓱꓼ ꓡ ꓪ꓿ ꓬꓲ ꓠꓬ ꓘꓴ ꓢꓳ ꓠꓯꓸꓼ ꓗꓪ ꓛꓳ ꓘꓳꓼ ꓧꓳꓽ ꓪꓴꓸ ꓟꓴ ꓗꓷ ꓟ ꓟꓲ ꓥ ꓡꓳ꓿ ꓬꓲ ꓠꓬ ꓙꓵꓻ ꓠꓲꓹ ꓮꓽ ꓟꓬꓹ ꓛꓲ ꓙꓳ ꓢꓴ ꓕꓲ ꓣꓳˍ ꓡꓰ ꓟꓽ ꓞꓲ ꓟꓽ ꓔꓱꓹ ꓟꓽ ꓜꓳꓽˍ ꓟ ꓚꓱꓹ ꓮꓽ ꓟꓬꓹ ꓔꓯ ꓘꓴ ꓢꓳ ꓠꓯꓸꓼ ꓗꓪ ꓫꓬꓹ ꓔꓱꓹ ꓢꓴ ꓕꓲ ꓣꓳˍ ꓟꓲ ꓥ ꓡꓳ꓿ ꓔꓲ ꓒ ꓪ ꓔꓲ ꓑ-ꓬ-ꓢꓲ ꓥꓪꓽ ꓠꓬ ꓘꓴ ꓢꓳ ꓔꓯ ꓧꓳꓽ ꓪꓴꓸ ꓟꓴˍ ꓟ ꓙꓵꓹ ꓕꓯ ꓣꓳ-ꓟ ꓡꓳ ꓒꓱ ꓗꓪ ꓥ ꓟꓲ ꓮꓽ ꓘꓶꓹ ꓛꓲ ꓢꓲꓽ ꓫꓬˍ ꓟ ꓡꓳ ꓒꓱ ꓕꓲ ꓡꓳ ꓒꓱ ꓒꓬꓱꓼ ꓡ ꓟ ꓟꓲ ꓥ ꓡꓳ꓿ ꓛꓬ ꓡꓳ ꓒꓱ ꓗꓪ ꓖꓪꓽ ꓙꓱ ꓜꓲ ꓓꓽ ꓟ ꓬꓲꓻ ꓓꓳ ꓡꓰ ꓗꓸ ꓠꓯ ꓙꓲ-ꓢꓴ ꓢꓲ ꓤ ꓐꓴ ꓐꓱ ꓶ ꓪꓴ-ꓢ ꓐꓯ ꓘꓶ ꓪꓴ-ꓢ ꓟꓸ ꓟꓲ ꓮꓽ ꓟꓬꓹ ꓔꓯ ꓥ ꓟꓲ ꓔꓲ ꓒ ꓪ ꓔꓲ ꓑ-ꓬ-ꓢꓲ ꓥꓪꓽ ꓠꓬ ꓐꓳ ꓖꓶ ꓗꓷ ꓟ ꓟꓲ ꓥ ꓡꓳ꓿ ꓝꓮꓲ ꓬꓲ ꓠꓬ ꓪꓴ-ꓢ ꓐꓯ ꓘꓶ ꓟꓸ ꓟꓲ ꓕꓳ ꓶ ꓮꓽ ꓟꓬꓹ ꓔꓯ ꓥ ꓟꓲ ꓐꓳ ꓠꓹ ꓟ ꓐꓱ ꓶ ꓪꓴ-ꓢ ꓟꓲꓽ ꓟꓯꓻ ꓢꓴ ꓐꓴ ꓔꓯ ꓢꓯꓸ ꓖꓶ ꓗꓷ ꓟ ꓟꓲ ꓥ ꓡꓳ꓿ ꓪꓴ-ꓢ ꓟꓲꓽ ꓟꓯꓻ ꓢꓴ ꓔꓲ ꓒ ꓐꓴ ꓟꓲ-ꓢ-ꓚꓴ-ꓔꓲ ꓪꓽ ꓘꓴ ꓙꓵꓹ ꓗꓪ ꓣꓱꓽˍ ꓟ ꓪꓽ ꓘꓴ ꓓꓴ ꓕꓳ ꓶ ꓔꓯ ꓥ ꓟꓲ ꓫꓬꓹ ꓗꓷ ꓟ ꓐꓳ ꓗꓷ ꓟ ꓟꓲ ꓥ ꓡꓳ꓿ ꓕꓱ ꓡꓱ ꓐꓰ ꓔꓲ ꓒ ꓪ ꓔꓲ ꓑ-ꓬ-ꓢꓲ ꓥꓪꓽ ꓠꓬ ꓘꓴ ꓢꓳ ꓔꓯ ꓧꓳꓽ ꓪꓴꓸ ꓟꓴ ꓗꓷ ꓟ ꓙꓵꓹ ꓕꓯ AD 1571 ꓘꓳꓼ 10 ꓦ ꓟ 7 ꓠꓬꓲ ꓕꓯ ꓟꓴ-ꓢꓲ-ꓡꓲ ꓟꓯꓼ ꓐꓴ ꓡꓰ ꓪꓴ-ꓢ ꓦ ꓡꓱ ꓢꓴ ꓗ-ꓕꓳ-ꓡꓲ ꓙꓲ-ꓢꓴ ꓢꓲ ꓤ ꓐꓴ ꓔꓯ ꓢꓲꓼ ꓡ ꓟ ꓡꓯꓸ ꓑꓸ ꓔꓳ ꓟꓶꓽ ꓙꓽ ꓢꓲ ꓡꓲ ꓧꓳ ꓓꓴ ꓒꓬꓱꓼ ꓡ ꓟ ꓟꓲ ꓥ ꓡꓳ꓿ ꓖꓳ ꓕꓲ ꓙꓵꓹ ꓗꓪ ꓔꓲ ꓒ ꓪ ꓔꓲ ꓑ-ꓬ-ꓢꓲ ꓥꓪꓽ ꓠꓬ ꓕꓲ ꓠꓬꓲꓸ ꓕꓲ ꓠꓬꓲ ꓢꓯꓼ ꓮꓽ ꓘꓶꓸ ꓛꓲ ꓙꓳ ꓡ ꓟ ꓟꓴ-ꓢꓲ-ꓡꓲ ꓟꓯꓼ ꓜꓴ ꓔꓯ ꓮꓽ ꓘꓶꓸ ꓛꓲ ꓙꓳ ꓗꓷ ꓟ ꓟꓲ ꓥ ꓡꓳ꓿ ꓢꓲ ꓑꓶꓸ ꓓꓴ ꓥ ꓐꓯ ꓠꓬ ꓖꓳ ꓕꓲ ꓙꓵꓹ ꓗꓪ ꓟꓴ-ꓢꓲ-ꓡꓲ ꓟꓯꓼ ꓜꓴ ꓠꓬ ꓟꓯ-ꓓꓲ-ꓓꓲ-ꓣꓲ-ꓬ ꓗꓴꓷꓼ ꓮꓽ ꓟꓬꓹ ꓔꓯ ꓥ ꓟꓲ ꓟꓴ-ꓢꓲ-ꓡꓲ ꓟꓯꓼ ꓐꓴ ꓡꓰ ꓓꓶꓽ ꓧꓪꓸ ꓡꓰˍ ꓟ ꓙꓲˍ ꓟꓲ ꓥ ꓟ ꓪꓴꓸ ꓠꓬꓲ ꓥ ꓡꓳ꓿ ꓟꓴ-ꓢꓲ-ꓡꓲ ꓟꓯꓼ ꓐꓴ ꓠꓬ ꓮꓽ ꓘꓶꓸ ꓛꓲ ꓢꓯꓼ ꓙꓳˍ ꓟ ꓡꓰ ꓟꓽ ꓞꓲ ꓟꓯꓼ ꓒ ꓮꓽ ꓟꓬꓹ ꓛꓲ ꓔꓬ ꓟ ꓪꓴꓸ ꓠꓬꓲ ꓥ ꓡꓳ꓿ ꓗ-ꓕꓳ-ꓡꓲ ꓙꓲ-ꓢꓴ ꓢꓲ ꓤ ꓟꓯꓼ ꓜꓴ ꓠꓬ ꓟꓴ-ꓢꓲ-ꓡꓲ ꓟꓯꓼ ꓜꓴˍ ꓐꓰ ꓞꓲ ꓩꓴꓸ ꓕꓲ ꓩꓴˍ ꓡꓰ ꓔꓬ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓑ-ꓬ-ꓢꓲ ꓥꓪꓽ ꓠꓬ ꓑꓲ-ꓔꓲ ꓪ ꓔꓲ ꓩꓲ-ꓡꓲ-ꓟꓲ ꓠꓬꓲˍ ꓐꓰ ꓲ-ꓔꓲ-ꓡꓲ ꓗꓴꓷꓼ ꓪꓰ-ꓠꓲ-ꓢꓲ ꓡꓳ ꓒꓱ ꓗꓪ ꓖꓪꓽ ꓙꓱ ꓡꓯꓽ ꓧꓳꓽ ꓢꓲ ꓠꓬꓲ ꓔꓲ ꓒ ꓪ ꓔꓲ ꓔꓯ ꓬꓲ ꓬꓲꓻ ꓙ ꓠꓹ ꓟ ꓐꓱ ꓖꓪꓽ ꓙꓱ ꓗꓷ ꓟ ꓟꓲ ꓥ ꓡꓳ꓿ ꓕꓱ ꓡꓱ ꓐꓰ ꓔꓲ ꓒ ꓪꓸ ꓔꓲ ꓑ ꓬꓰ ꓢꓲ ꓥꓪ ꓠꓬ ꓟꓴꓽ ꓗꓴ ꓓꓴ ꓗꓪ ꓙꓳˍ ꓟ ꓗ-ꓕꓳ-ꓡꓲ ꓙꓲ-ꓢꓴ ꓢꓲ ꓤ ꓐꓴ ꓔꓯ ꓮꓽ ꓘꓶꓸ ꓛꓲ ꓪꓽ ꓘꓴ ꓠꓹ ꓟ ꓐꓱ ꓐꓯ ꓑꓶ ꓗꓷ ꓟ ꓟꓲ ꓥ ꓡꓳ꓿ ꓙꓲ-ꓢꓴ ꓢꓲ ꓤ ꓟꓯꓼ ꓜꓴ ꓠꓬ ꓮꓳ-ꓢꓴ-ꓬ ꓗꓪ ꓓꓳ-ꓠ ꓟꓴꓽ ꓗꓪ ꓔꓬ ꓢꓲ ꓠꓬꓲ ꓟꓴ-ꓢꓲ-ꓡꓲ ꓟꓯꓼ ꓜꓴ ꓔꓯ ꓢꓲ ꓡꓲ ꓧꓳ ꓓꓶꓽ ꓡꓲ ꓧꓳ ꓗꓷ ꓟ ꓙꓵꓹ ꓕꓯ ꓡꓯ-ꓐ-ꓓꓳ ꓟꓶꓽ ꓙꓽ ꓢꓲ ꓡꓲ ꓧꓳ ꓗꓷ ꓕꓯ ꓮꓽ ꓘꓶꓸ ꓛꓲ ꓢꓯꓼ ꓙꓳˍ ꓟ ꓟꓴ-ꓢꓲ-ꓡꓲ ꓟꓯꓼ ꓜꓴ ꓔꓯ ꓟꓯꓼ ꓢꓲ ꓧꓪꓸ ꓡꓰˍ ꓟ ꓟꓲ ꓥ ꓡꓳ꓿ ꓖꓳ ꓕꓲ ꓙꓵꓹ ꓗꓪ ꓘꓳ ꓢꓴ ꓔꓯ ꓧꓳꓽ ꓪꓴꓸ ꓟꓴ ꓢꓴ ꓔꓲ ꓒ ꓪꓸ ꓔꓲ ꓑ ꓬꓰ ꓢꓲ ꓥꓪ ꓠꓬ ꓙꓲ-ꓢꓴ ꓢꓲ ꓤ ꓐꓴ ꓔꓯ ꓮꓽ ꓘꓶꓸ ꓛꓲ ꓪꓽ ꓘꓴ ꓠꓹ ꓟ ꓐꓯ ꓑꓶ ꓗꓷ ꓟ ꓟꓲ ꓥ ꓡꓳ꓿ ꓕꓲ ꓟꓲ ꓠꓯ ꓡꓱꓸ ꓗꓪ ꓔꓬ ꓟ ꓗ-ꓕꓳ-ꓡꓲ ꓙꓲ-ꓢꓴ ꓢꓲ ꓤ ꓐꓴ ꓠꓬ ꓣꓳ-ꓤ-ꓣꓲ ꓔꓯ ꓟ ꓠ ꓠ ꓪꓽ ꓘꓴ ꓠꓹ ꓟ ꓐꓱ ꓔꓲ ꓒ ꓪꓸ ꓔꓲ ꓡꓰ ꓐꓯ ꓑꓶ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓬꓲ ꓟꓹ ꓟ ꓥ ꓟ ꓟ-ꓡꓲ ꓔꓯ ꓢꓲ ꓒꓽ ꓬꓰ-ꓢꓴ ꓙꓲ-ꓢꓴ ꓠꓯꓸꓼ ꓗꓪ ꓶꓼ ꓓꓰꓽ ꓪꓽ ꓘꓴ ꓙ ꓠꓹ ꓟ ꓐꓱ ꓶꓼ ꓓꓰꓽˍ ꓟ ꓟꓲ ꓥ ꓡꓳ꓿ ꓟꓹ ꓟ ꓟ-ꓡꓲ ꓠꓬ ꓚꓬꓴ ꓢꓲ ꓒꓽ ꓬꓰ-ꓢꓴ ꓙꓲ-ꓢꓴ ꓠꓯꓸꓼ ꓗꓪ ꓪꓽ ꓘꓴ ꓙ ꓗꓷ ꓟ ꓪꓴꓸ ꓠꓬꓲ ꓮꓽ ꓘꓶꓸ ꓛꓲ ꓢꓯꓼ ꓙꓳˍ ꓟ ꓟꓴ-ꓢꓲ-ꓡꓲ ꓟꓯꓼ ꓜꓴ ꓔꓯ ꓙꓲ-ꓢꓴ ꓢꓲ ꓤ ꓟꓯꓼ ꓜꓴ ꓠꓬ ꓔꓶ ꓧꓪꓸ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓑ ꓬꓰ ꓢꓲ ꓥꓪ ꓠꓬ ꓢꓲ ꓒꓽ ꓬꓰ-ꓢꓴ ꓬꓲ ꓟꓹ ꓟ ꓥ ꓟ ꓟꓹ ꓟ ꓟ-ꓡꓲ ꓔꓯ ꓟꓲ ꓓꓳꓽ ꓬꓲꓼ ꓗꓷ ꓒꓴꓽ ꓗꓹ ꓬꓲꓼ ꓗꓷ ꓟ ꓟꓲ ꓥ ꓡꓳ꓿ ꓟꓲ ꓓꓳꓽ ꓖꓶ ꓒꓴꓽ ꓗꓹ ꓬꓰˍ ꓟ ꓠꓬ 10 ꓦ ꓟ 7 ꓠꓬꓲ ꓕꓯ ꓟꓹ ꓟ ꓟ-ꓡꓲ ꓔꓯ ꓣꓳ-ꓤ-ꓣꓲ ꓪꓸ ꓔꓲ ꓟ ꓑꓮꓲ ꓦꓬꓼ ꓠꓬꓲ ꓐꓰ ꓬꓲꓼ ꓗꓷ ꓟ ꓟꓲ ꓥ ꓡꓳ꓿ ꓫꓵꓻ ꓡ ꓟ ꓔꓯ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲ ꓔꓯ ꓝꓸ ꓢꓲ ꓠꓽ ꓡꓳ ꓓꓴ ꓬꓲ ꓡꓯ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿